ꓮꓽ ꓚꓵ ꓔꓯ ꓧꓪ ꓧꓪ꓿ ꓠꓬꓲ ꓠꓬꓲ ꓟ ꓢꓲ ꓫꓸ ꓕꓳ ꓶ ꓔꓯ ꓠ ꓠꓹ ꓢꓲ ꓠꓬꓲ ꓢꓲ ꓫꓸ ꓕꓳ ꓶ ꓕꓱ ꓟ ꓗꓪ ꓐꓰ ꓣꓳ ꓕꓲ ꓡꓰ ꓢꓯꓼ ꓪ ꓣꓴ ꓓꓴ ꓬꓲ ꓡꓯ꓿ ꓟ-ꓕꓲ ꓕꓳ ꓶ 9 ꓕꓱ 32 ꓝꓲ ꓗꓪ ꓐꓰ 37 ꓝꓲ ꓗꓪ ꓞꓲ꓿ ꓬꓲ ꓪꓽ ꓓꓳ ꓙꓰˍ ꓕꓯ ꓠꓲꓽ ꓜꓶꓽ ꓞꓹ ꓟ ꓞꓳ ꓟꓶ ꓕꓲ ꓣꓳ ꓔꓯ ꓬꓲ ꓪꓽ ꓡꓰ ꓬꓰ-ꓢꓴ ꓔꓬ ꓗꓪ ꓧꓳꓽ ꓡ ꓡꓳ꓿ ꓠꓲꓽ ꓔꓯ ꓖꓽ ꓓꓳ ꓗꓷ ꓠꓬ ꓞꓳ ꓟꓶ ꓠꓽ ꓫꓸ ꓕꓱ ꓓꓳ ꓡ ꓠꓬꓲ ꓞꓳ ꓜꓴꓻ ꓠꓬ ꓓꓵꓽ ꓙꓽ ꓟꓶ ꓡꓰ ꓢꓲ ꓬꓲ-ꓢꓷ-ꓡꓰ ꓗꓳ ꓡꓳ ꓗꓪ ꓕꓱ ꓡꓱ ꓡꓴ ꓫꓵꓽ ꓮ ꓕꓯꓽ ꓟꓲ ꓟꓽ ꓟꓳꓻ ꓠꓬꓲ ꓐꓯ ꓡꓳ꓿ ꓖꓳ ꓡꓱ ꓥ ꓟꓲ ꓒ-ꓡꓲ-ꓢꓷ ꓐꓴ ꓠꓬ ꓬꓲ ꓠꓽ ꓠꓲꓽ ꓪ ꓔꓲ ꓢꓯꓼ ꓗꓪ ꓐꓰ ꓠꓲꓽ ꓗꓹ ꓟ ꓥ ꓡꓳ ꓐꓯ ꓡꓳ꓿ ꓬꓰ-ꓢꓴ ꓠꓬ ꓡꓳ ꓒꓱ ꓘꓹ ꓥ ꓕ ꓑꓳꓸ ꓗꓪ ꓚꓳ ꓙꓰ ꓢꓲ ꓬꓲ ꓪꓽ ꓝꓲ ꓦꓲ ꓗꓪ ꓟꓸ ꓟꓲ ꓟꓸ ꓖꓶ ꓠꓬꓲ ꓪꓴ-ꓢ ꓗꓪ ꓶꓼ ꓓꓳ ꓫꓱꓹ ꓓꓳ ꓚ ꓟꓸ ꓖꓶ ꓠꓬꓲ ꓐꓰ ꓠꓽ ꓫꓵꓽ ꓠꓽ ꓙꓰ ꓠꓻ ꓢꓴ ꓮꓽ ꓙꓵ ꓔꓯ ꓫꓬꓹ ꓖꓶˍ ꓡꓳ꓿ ꓬꓰ-ꓢꓴ ꓠꓬ ꓞꓳ ꓜꓴꓻ ꓞꓳ ꓟꓯꓼ ꓔꓯ ꓟꓳꓻˍ ꓕꓯ ꓬꓲ ꓪꓽ ꓔꓯ ꓫꓱꓸ ꓤˍ ꓡꓳ꓿ ꓮ ꓡꓲꓳ ꓐꓯ ꓠꓬ ꓬꓲ ꓪꓽ ꓠꓽ ꓡꓳꓸ ꓢꓴ ꓟꓽ ꓙꓳ ꓟ ꓮ ꓣꓳˍ ꓡꓰ ꓐꓰ ꓗꓹ ꓢꓲ ꓬꓲꓻ ꓙ ꓔ ꓙ ꓢꓴ ꓟꓽ ꓙꓳ ꓟ ꓐꓰ ꓫꓸ ꓙꓵ ꓟꓶꓽ ꓙꓬ ꓟ ꓔꓳꓹ ꓜꓳꓽ ꓢꓴ ꓐꓴ ꓥ ꓡꓳ꓿ ꓖꓳ ꓕꓯ ꓬꓲ ꓠꓬ ꓬꓲ ꓛꓳꓽ ꓒꓯꓹ ꓐꓴ ꓔꓯ ꓶꓼ ꓫ ꓠꓯꓸ ꓟ ꓙ ꓪꓳ ꓡꓳꓸ ꓪꓳꓽ ꓠꓬ ꓮꓽ ꓘꓶꓸ ꓟꓬꓹ ꓟꓲ ꓠꓬꓱꓽ ꓬꓰ ꓢꓴ ꓠꓽ ꓠꓲꓸˍ ꓡꓳ ꓐꓯ ꓡꓳ꓿ ꓠꓲꓹ ꓠꓵ ꓟ ꓬꓲꓼ ꓤ ꓠꓬꓲ ꓤ ꓐꓴ ꓠꓲꓹ ꓟ ꓙ ꓔꓬ ꓢꓴ ꓦ ꓔꓯ ꓟꓳꓼ ꓢꓯꓼ ꓐ ꓔꓬ ꓢꓴ ꓥ ꓠꓬ ꓫꓸ ꓓ ꓡꓰ ꓟꓽ ꓓ ꓓ ꓬꓲ ꓦꓬꓼ ꓠꓬꓲ ꓟꓶ ꓤ ꓠꓻ ꓒꓬꓽ ꓔꓬ ꓢꓴ ꓕꓲ ꓣꓳ ꓣꓳ ꓔꓯ ꓣꓳ ꓠꓬ ꓮ ꓡꓲ ꓫꓵꓽ ꓬꓲꓻ ꓙ ꓓꓴ ꓐꓰ ꓥꓳ ꓡꓳꓸ ꓓꓴ ꓔꓯ ꓖꓶ ꓐ ꓡ ꓡ꓿ ꓦ ꓕꓲ ꓒꓳꓹ ꓠꓲꓹ ꓟ ꓕꓲ ꓒꓳꓹ ꓐꓰ ꓧꓪ ꓗꓳꓸ ꓓꓵ ꓕꓲ ꓒꓳꓹ ꓗꓪ ꓘꓶꓻ ꓡꓶꓽ ꓓꓴ ꓫꓸ ꓙꓵ ꓓꓴ ꓠꓬ ꓮ ꓕꓯꓽ ꓟꓲ ꓕꓲ ꓡꓲ ꓕꓲ ꓪꓽ ꓒꓬꓱꓼ ꓡ ꓔꓬ ꓟ ꓥ ꓡꓳ꓿ ꓬꓰ-ꓢꓴ ꓠꓬ ꓧꓪ ꓗꓳꓸ ꓓꓵ ꓔꓬ ꓟꓽ ꓢ ꓢꓴ ꓠꓲꓹ ꓫꓸ ꓟꓬ ꓫꓸ ꓔꓳꓹ ꓜꓳꓽ ꓔꓬ ꓢꓴ ꓐꓰ ꓦ ꓔꓯ ꓟꓳꓼ ꓢꓯꓼ ꓐ ꓢꓴ ꓦ ꓕꓲ ꓛꓳꓽ ꓔꓯ ꓟꓳꓼ ꓟꓽ ꓢꓲ ꓫꓬ ꓟ ꓔꓳꓹ ꓜꓳꓽ ꓔꓬ ꓢꓴ ꓔꓯ ꓬꓲ ꓠꓬ ꓮꓽ ꓘꓶꓸ ꓫꓱꓸ ꓤˍ ꓡꓳ ꓐꓰ ꓠꓬꓲ ꓠꓬꓲ ꓟ ꓢꓲꓽ ꓫꓬ ꓕꓳ ꓶ ꓗꓪ ꓣꓳ ꓑ ꓙꓽ ꓪ ꓟ ꓥ ꓡꓳ꓿ ꓖꓳ ꓡꓱ ꓠꓬꓲ ꓢꓲ ꓒꓽ ꓠꓬ ꓥꓶˍ ꓟ ꓦ ꓡꓰ ꓞꓳ ꓔ ꓟ ꓗꓪ ꓐꓰ ꓩꓴ ꓖꓶˍ ꓟ ꓠꓻ ꓓꓴ ꓓꓻ ꓡꓰ ꓝꓲˍ ꓟ ꓕꓱ ꓡꓱ ꓫꓵꓽ ꓪꓽ ꓠꓬꓲ ꓓꓴ ꓔꓯ ꓬꓰ ꓟꓸ ꓖꓶˍ ꓡꓳ꓿ ꓢꓲ ꓒꓽ ꓬꓲ ꓶꓼ ꓓꓳ ꓫꓱꓹ ꓓꓴ ꓔꓯ ꓚ ꓕ ꓑꓳꓸ ꓪꓴ-ꓢ ꓗꓴꓷꓼ ꓠꓬ ꓪꓽ ꓜꓲ ꓫꓵꓽ ꓫꓬꓻ ꓡꓰ ꓗꓷ ꓡ ꓢꓲ ꓠꓬꓲ ꓙꓱꓽ ꓠꓲꓹ ꓡꓰ ꓢꓲ ꓒꓽ ꓔꓬ ꓗꓪ ꓡ ꓢꓴ ꓔꓯ ꓢꓯꓼ ꓟꓬ ꓐꓰ ꓩꓴ ꓗꓷ ꓟꓶˍ ꓟ ꓙꓱꓽ ꓪ ꓬꓲ ꓫꓵꓽ ꓔꓯ ꓖꓶˍ ꓡꓳ꓿ ꓢꓲ ꓒꓽ ꓠꓬ ꓬꓲ ꓔꓬ ꓗꓪ ꓚꓱꓹ ꓬꓲꓼ ꓡ ꓢꓴ ꓮꓽ ꓙꓵ ꓔꓯ ꓞꓳ ꓔ ꓟ ꓮꓽ ꓙꓵ ꓗꓪ ꓐꓰ ꓡꓲ ꓗꓷ ꓝꓲˍ ꓡꓳ꓿ ꓖꓳ ꓡꓱ ꓠꓬꓲ ꓣꓳ ꓠꓬ ꓣꓳ ꓔꓯ ꓞꓳ ꓔ ꓟ ꓞꓳ ꓤ ꓮꓽ ꓙꓵ ꓗꓪ ꓐꓰ ꓢꓲ ꓒꓽ ꓠꓬ ꓣꓳ ꓔꓯ ꓚꓳ ꓚ ꓖꓶ ꓐ ꓡ ꓥꓳ ꓐꓯ ꓟ ꓔꓯ ꓥꓳ ꓡꓳꓸ ꓢꓲ ꓠꓬꓲ ꓙꓱꓽ ꓠꓲꓹ ꓡꓰ ꓢꓲ ꓒꓽ ꓔꓬ ꓗꓪ ꓣꓳ ꓫꓸ ꓙꓵ ꓟꓶ ꓙꓵ ꓓꓴ ꓠꓲꓹ ꓫꓸ ꓟꓬ ꓫꓸ ꓓꓴ ꓮꓽ ꓙꓵ ꓬꓲ ꓔꓯ ꓐꓯ ꓖꓶ ꓙꓰ ꓡꓯ ꓐꓰ ꓠꓬꓲꓸ ꓠꓬꓲ ꓟ ꓢꓲ ꓫꓸ ꓕꓳ ꓶ ꓗꓪ ꓐꓰ ꓣꓳ ꓔꓯ ꓢꓯꓼ ꓪ ꓗꓷ ꓡ ꓔꓬ ꓟ ꓥ ꓡꓳ꓿ ꓮꓽ ꓙꓵ ꓔꓯ ꓫꓸ ꓟꓳ꓿